ꓬꓲꓼ ꓤ ꓠꓬꓲ ꓤ ꓐꓴ꓾ ꓢꓲ ꓒꓽ ꓬꓰ-ꓢꓴ ꓔꓯ ꓠꓴ ꓤꓲ ꓗꓪ ꓮ ꓡꓲ ꓚ ꓔ ꓡ꓾ ꓢꓲ ꓒꓽ ꓬꓰ-ꓢꓴ ꓠꓬ ꓠꓴ ꓐꓱ ꓮꓸ ꓫꓵ ꓥ ꓡ ꓐꓯ ꓟ ꓠꓬꓲꓸ ꓠꓬꓲ ꓣꓳ ꓓꓵꓽ ꓙꓽ ꓠꓬꓲ ꓓꓴ ꓬꓲꓼ ꓡꓯ꓿ ꓢꓲ ꓫꓬ ꓕꓳ ꓶ ꓟ-ꓕꓲ ꓕꓳ ꓶ 16 ꓕꓱ 13 ꓝꓲ ꓗꓪ ꓐꓰ 20 ꓝꓲ ꓗꓪ ꓞꓲ ꓣꓳ ꓠꓽ ꓓꓴ ꓬꓲꓼ ꓡꓯ꓿ ꓢꓲ-ꓢ-ꓡꓲ ꓒꓲ-ꓡꓲ-ꓒꓲ ꓟꓵꓽ ꓗꓪ ꓞꓲ ꓬꓰ ꓕꓯ ꓬꓰ-ꓢꓴ ꓡꓰ ꓠꓬꓲ ꓞꓳ ꓒꓯꓹ ꓐꓴ ꓔꓯ ꓡ ꓞꓳ ꓮ ꓐꓲ ꓥꓪ ꓮꓽ ꓟ ꓥ ꓟ ꓢꓴ ꓮ ꓡꓲ ꓐꓯ ꓡ ꓐꓰ ꓠ ꓠꓬꓲ ꓡꓳ꓿ ꓖꓳ ꓕꓯ ꓬꓲ ꓪꓽ ꓡꓰ ꓠꓴ ꓠꓬ ꓗꓳ ꓓꓴ ꓔꓲꓹ ꓖꓶ ꓢꓴ ꓬꓳ-ꓦ ꓥꓳ ꓐꓯ ꓢꓴ ꓕꓲ ꓐꓱ ꓙꓳ ꓡꓳ꓿ ꓬꓲ-ꓡꓲ-ꓬ ꓥꓳ꓾ ꓥ ꓠꓬ ꓬꓲ-ꓡꓲ-ꓟꓲ ꓥꓳ꓾ ꓥ ꓠꓬ ꓟꓷꓽ ꓠꓷꓹ ꓝꓸ ꓢꓴ ꓐꓴ ꓗꓪ ꓟ ꓕꓲ ꓣꓳ ꓣꓳ ꓥꓳ ꓐꓯ ꓢꓴ ꓟꓲ ꓕꓲ ꓐꓱ ꓙꓳ ꓡꓳ ꓐꓯ ꓖꓶ ꓡꓳ꓿ ꓖꓳ ꓕꓯ ꓬꓲ ꓡꓰ ꓬꓲ ꓪꓽ ꓔꓯ ꓖꓳ ꓡꓱ ꓥ ꓠꓬ ꓥꓪ ꓮꓽ ꓟ ꓥ ꓟ ꓠꓴ ꓪꓽ ꓠꓬ ꓮ ꓡꓲ ꓐꓯ ꓡ ꓐꓰ ꓠ ꓠꓬꓲ ꓡꓳ꓿ ꓢꓲ-ꓟꓴ ꓒꓲ-ꓕꓱ ꓡꓰ ꓒꓳꓹ ꓖꓶ ꓢꓲ ꓠꓴ ꓠꓽ ꓜꓲ ꓢꓴ ꓖꓳ ꓕꓲ ꓣꓳ ꓟ ꓥꓳ꓾ ꓫꓸ ꓔꓬ ꓟ ꓪꓴ-ꓢ ꓬꓲ ꓮ ꓐꓲ ꓥꓳ ꓐꓰ ꓒꓳꓹ ꓖꓶ ꓡꓳ꓿ ꓖꓳ ꓕꓯ ꓬꓰ-ꓢꓴ ꓡꓰ ꓬꓲ ꓔꓯ ꓬꓳ-ꓠ ꓬꓲ ꓤ ꓢꓲ-ꓟꓴ ꓠꓴ ꓠꓽ ꓶꓼ ꓙꓳ ꓫꓱ ꓙꓳ ꓡꓳ꓿ ꓮ ꓡꓲꓳ ꓐꓯ ꓠꓬ ꓕꓱ ꓟ ꓠꓽ ꓡ ꓞꓳ ꓡꓰ ꓠꓴ ꓔꓯ ꓟꓳꓸ ꓖꓶ ꓟ ꓟꓽ ꓥ꓿ ꓥꓳꓽ ꓗꓪ ꓗꓪ ꓔꓬ ꓟ ꓥꓪ ꓐꓹ ꓐ ꓡꓰ ꓟꓳꓸ ꓖꓶ ꓟ ꓥ ꓡꓳ꓿ ꓥꓪ ꓝꓮꓲ ꓠꓴ ꓔꓯ ꓐꓯ ꓖꓶ ꓠꓬꓲ ꓠꓴ ꓠꓽ ꓒꓲ-ꓕꓱ ꓥꓳ꓿ ꓡꓳ ꓓꓰ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓜꓲ ꓔ ꓬꓰ ꓥꓳ꓿ ꓫꓱ ꓓꓴ ꓬꓲ ꓪꓽ ꓠꓬꓲ ꓟ ꓡꓰ ꓥꓪ ꓘꓴ ꓜꓲ ꓞꓳ ꓔꓯ ꓧꓪꓸ ꓡꓰ ꓟꓽ ꓘꓳ꓿ ꓥꓪ ꓠꓬ ꓟꓴꓽ ꓗꓪ ꓗꓴꓷꓼ ꓙꓳ ꓙꓳ ꓠꓴ ꓔꓯ ꓖꓶ ꓥꓳ꓿ ꓟꓲ ꓠꓯ ꓗꓪ ꓠꓴ ꓡꓰ ꓮꓸ ꓫꓵ ꓞꓳ ꓔ ꓠꓬ ꓟꓴꓽ ꓗꓪ ꓗꓪ ꓟꓲ ꓞꓳ ꓔ ꓥꓳ꓿ ꓟꓲ ꓠꓯ ꓗꓪ ꓠꓴ ꓡꓰ ꓮꓸ ꓫꓵ ꓩꓴ ꓗꓷ ꓠꓬ ꓟꓴꓽ ꓗꓪ ꓗꓪ ꓟꓲ ꓩꓴ ꓗꓷ ꓥꓳ ꓐꓯ ꓖꓶ ꓡꓳ꓿ ꓖꓳ ꓡꓱ ꓢꓲ ꓬꓲ ꓚꓲ ꓛꓬ ꓠꓬ ꓜꓲ ꓢꓴ ꓖꓳ ꓕꓲ ꓣꓳ ꓥ ꓟ ꓮꓽ ꓟ ꓔꓯ ꓟꓲ ꓟꓽ ꓐꓯ ꓖꓶ ꓠꓹ ꓟ ꓬꓲ ꓢꓴ ꓒꓯꓹ ꓐꓴ ꓔꓯ ꓐꓯ ꓖꓶ ꓡꓳ꓿ ꓬꓲꓼ ꓤ ꓠꓬꓲ ꓤ ꓐꓴ꓾ ꓠꓬꓲ ꓠꓬꓲ ꓢꓲ ꓒꓽ ꓬꓰ-ꓢꓴ ꓠꓬ ꓬꓲ ꓮꓽ ꓟ ꓥ ꓟ ꓐꓯ ꓟ ꓔꓯ ꓠꓱꓸ ꓐꓯꓼ ꓢꓴ ꓮ ꓡꓲ ꓓꓵꓽ ꓙꓽ ꓔꓬ ꓡ ꓐꓰ ꓠ ꓠꓬꓲ ꓡꓳ꓿ ꓢꓴ ꓡꓰ ꓬꓲ ꓔꓯ ꓮ ꓡꓲ ꓐꓯ ꓔꓬ ꓐꓯ ꓟ ꓬꓲ ꓢꓷꓸ ꓠꓲꓹ ꓫꓵ ꓡꓳ꓿ ꓕꓲ ꓐꓱ ꓟ ꓠꓬ ꓬꓲ ꓔꓯ ꓟꓷꓽ ꓠꓷꓹ ꓝꓸ ꓒ ꓐꓰ ꓐꓯ ꓡꓳ꓿ ꓕꓲ ꓐꓱ ꓟ ꓠꓬ ꓬꓲ ꓔꓯ ꓗꓳ ꓓꓱ ꓔꓲꓹ ꓒ ꓬꓳ-ꓦ ꓫꓵꓻ ꓘꓳꓽ ꓡꓰ ꓟ ꓝꓮꓲ ꓕꓲ ꓧꓪꓹ ꓫꓸ ꓬꓲꓼ ꓡꓺꓳ ꓐꓰ ꓐꓯ ꓢꓴ ꓙꓳ ꓡꓳ꓿ ꓕꓲ ꓐꓱ ꓟ ꓠꓬ ꓬꓲ ꓔꓯ ꓬꓲ-ꓡꓲ-ꓬ ꓥ ꓟꓷꓽ ꓠꓷꓹ ꓝꓸ ꓢꓴ ꓥ ꓐꓰ ꓐꓯ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓠꓱꓸ ꓐꓯꓼ ꓑ ꓫꓬꓼ ꓐꓴ ꓮꓸ ꓫꓵ ꓐꓯ ꓫꓵ ꓐꓯ ꓬꓲ ꓞꓲ ꓓꓴ ꓐꓴ ꓬꓲ ꓔꓯ ꓮ ꓡꓲ ꓐꓯ ꓔꓬ ꓡ ꓐꓯ ꓟ ꓬꓲ ꓢꓷꓸ ꓠꓲꓹ ꓫꓵ ꓡꓳ꓿ ꓬꓲ ꓪꓽ ꓠꓲꓹ ꓟ ꓠꓯꓸ ꓘꓪ ꓮꓸ ꓫꓵ ꓙꓳ ꓡ ꓐꓯ ꓟ ꓬꓲ ꓢꓷꓸ ꓠꓲꓹ ꓫꓵ ꓡꓳ꓿ ꓖꓳ ꓡꓱ ꓠꓬꓲ ꓬꓲ ꓞꓲ ꓓꓴ ꓐꓴ ꓔꓯ ꓬꓲ ꓠ ꓠꓬꓲ ꓕꓯ ꓢꓲ-ꓟꓴ ꓒꓲ-ꓕꓱ ꓡꓰ ꓠꓴ ꓠꓬ ꓪꓴ-ꓢ ꓬꓲ ꓮ ꓐꓲ ꓥꓳ ꓐꓰ ꓒꓳꓹ ꓖꓶ ꓡꓳ꓿ ꓬꓲꓼ ꓤ ꓠꓬꓲ ꓤ ꓐꓴꓳ꓾ ꓣꓳ ꓢꓲ ꓒꓽ ꓬꓰ-ꓢꓴ ꓠꓬ ꓚꓵ ꓚꓵ ꓫꓸ ꓔꓬ ꓡꓳ꓿ ꓬꓲ ꓠꓬ ꓠꓬꓲꓸ ꓠꓬꓲ ꓠꓴ ꓐꓰ ꓥꓪ ꓐꓱ ꓫꓱ ꓙ ꓗꓷ ꓢꓲ ꓠꓬꓲ ꓣꓳ ꓐꓱ ꓫꓬꓼ ꓟꓬ ꓖꓶ ꓗꓷꓳ꓿ ꓣꓳ ꓕꓱ ꓟ ꓔꓯ ꓠꓬ ꓮ ꓡꓲ ꓗꓪ ꓐꓰ ꓣꓳ ꓢꓷꓸ ꓡ ꓡ꓿ ꓕꓲ ꓐꓱ ꓟ ꓠꓬ ꓟꓸ ꓒ ꓟꓸ ꓟ ꓪꓴ-ꓢ ꓟꓸ ꓟꓲ ꓟꓸ ꓖꓶ ꓟ ꓑꓶꓸ ꓓꓴ ꓣꓳ ꓢꓷꓸ ꓡ ꓡꓳ꓿ ꓕꓲ ꓐꓱ ꓟ ꓠꓬ ꓔꓲ ꓒ ꓔꓲ ꓟ ꓐꓴ꓾ ꓕꓲ ꓐꓱ ꓟ ꓠꓬ ꓮꓽ ꓐꓽ ꓟ ꓗꓪ ꓐꓰ ꓢꓷꓸ ꓡ ꓡꓳ꓿ ꓕꓱ ꓡꓱ ꓢꓲ ꓒꓽ ꓬꓰ-ꓢꓴ ꓔꓯ ꓢꓷꓸ ꓡ ꓚꓱꓹ ꓠꓬ ꓠꓱꓸ ꓐꓯꓼ ꓢꓴ ꓐꓯ ꓟꓴ ꓖꓶ ꓡ ꓟ ꓑꓶꓸ ꓓꓴ ꓢꓷꓸ ꓡ ꓫꓱꓽ ꓟꓬꓽ ꓡꓳ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓚꓵ ꓚꓵ ꓣꓳ ꓔꓯ ꓠ ꓠꓬꓲ ꓘꓶꓽ ꓕꓲ ꓠꓬꓲ ꓘꓶꓽ ꓠ ꓠꓬꓲ ꓔꓬ ꓡꓳ꓿ ꓠꓴ ꓐꓱ ꓶ ꓥꓪ ꓠꓬ ꓮꓽ ꓟ ꓥ ꓡ ꓐꓰ ꓐꓯ ꓟ ꓠ ꓠꓬꓲ ꓘꓶꓽ ꓠꓬꓲꓸ ꓠꓬꓲ ꓠꓴ ꓥꓪ ꓒꓳꓹ ꓖꓶ ꓡꓯ꓿ ꓢꓴ ꓡꓰ ꓐꓯ ꓟꓴ ꓡ ꓟ꓾ ꓟꓸ ꓒ ꓡꓰ ꓐꓯ ꓟꓴ ꓖꓶ ꓡ ꓟ꓾ ꓟꓸ ꓟ ꓡꓰ ꓐꓯ ꓟꓴ ꓖꓶ ꓡ ꓟ꓾ ꓔꓲ ꓒ ꓔꓲ ꓟ ꓡꓰ ꓐꓯ ꓟꓴ ꓖꓶ ꓡ ꓟ꓾ ꓢꓲ ꓒꓽ ꓬꓰ-ꓢꓴ ꓟꓽ ꓥ ꓥ ꓐꓰ ꓠꓴ ꓚꓲ ꓛꓬ ꓠꓯꓸ ꓘꓳꓽ ꓗꓪ ꓢꓲ ꓒꓽ ꓬꓰ-ꓢꓴ ꓔꓯ ꓮ ꓡꓲ ꓐꓰ ꓚꓬꓹ ꓔ ꓡ ꓐꓰ ꓐꓯ ꓟ ꓠꓴ ꓠꓬꓲꓸ ꓠꓬꓲ ꓒꓳꓹ ꓖꓶ ꓠ ꓗꓹ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓯ ꓠꓴ ꓚꓵ ꓚꓵ ꓠꓴ ꓤꓲ ꓗꓪ ꓢꓲꓽ ꓒ꓾ ꓠꓴ ꓤꓲ ꓗꓪ ꓪ ꓔꓲ꓾ ꓠꓴ ꓤꓲ ꓗꓪ ꓮꓸ ꓫꓵ ꓟꓲ ꓐ ꓡ ꓢꓴ ꓢꓲ ꓒꓽ ꓥꓳ ꓐꓰ ꓠꓴ ꓚꓬꓹ ꓔ ꓠꓬ꓾ ꓬꓲ ꓔꓯ ꓘꓳ ꓣꓴ ꓔ ꓠꓬ꓾ ꓠꓴ ꓫꓸ ꓕꓱˍ ꓟ꓾ ꓠꓴ ꓬꓰˍ ꓟ ꓮꓽ ꓙꓵ ꓠꓬ ꓖꓳ ꓟ ꓔꓯ ꓡꓳꓸ ꓢꓲ ꓠꓴ ꓫꓸ ꓕꓱˍ ꓥꓳ꓾ ꓠꓴ ꓙꓰˍ ꓥꓳ꓿ ꓟꓽ ꓥ ꓥꓳ ꓐꓯ ꓠꓬ ꓠꓴ ꓠꓬ ꓟꓷꓽ ꓠꓷꓹ ꓘꓶꓽ ꓗꓪ ꓐꓰ ꓡꓰ ꓪꓴ-ꓢ ꓔꓯ ꓙꓵꓻ ꓢꓴ꓾ ꓟꓸ ꓒ ꓟꓸ ꓟ ꓐꓯ ꓖꓶ ꓡ ꓟ ꓑꓶꓸ ꓓꓴ ꓡꓰ ꓪꓴ-ꓢ ꓔꓯ ꓙꓵꓻ ꓢꓴ ꓕꓲ ꓣꓳ ꓙꓳ ꓢꓰꓽ ꓥꓳ꓿ ꓠꓬꓲꓸ ꓠꓬꓲ ꓢꓲꓽ ꓛꓬ ꓕꓳ ꓶ ꓗꓪ ꓐꓰ ꓚꓵ ꓚꓵ ꓣꓳ ꓠꓲꓹ ꓟ ꓠꓯꓸ ꓘꓳꓽ ꓕꓲ ꓫꓵꓸ ꓗꓪ ꓢꓲ ꓒꓽ ꓬꓰ-ꓢꓴ ꓬꓲ ꓔꓯ ꓔꓬ ꓖꓴ ꓖꓶ ꓔ ꓡ꓿ ꓬꓲ ꓠꓬ ꓚꓵ ꓚꓵ ꓟꓳꓻ ꓡꓳ ꓬꓰ ꓟ ꓢꓲ ꓒꓽ ꓬꓲ ꓮ ꓐꓲ ꓥꓳ ꓐꓰ ꓠꓴ ꓣꓷꓠꓸ ꓔ ꓡ꓾ ꓣꓷꓠꓸ ꓔ ꓡ ꓐꓯ ꓟ ꓓꓵꓽ ꓙꓽ ꓠꓬꓲ ꓡꓯ꓿ ꓠꓴ ꓟꓷꓽ ꓠꓷꓹ ꓘꓶꓽ ꓗꓪ ꓐꓰ ꓪꓴ-ꓢ ꓔꓯ ꓙꓵꓻ ꓥꓳ ꓐꓰ ꓐꓯ ꓥ ꓟꓲ ꓠꓴ ꓞꓳ ꓫꓱꓽ ꓟ ꓠꓬ ꓧꓶꓸ ꓧꓶꓸ ꓛꓲ ꓞꓳ ꓫꓱꓽ ꓙꓰ ꓥꓳ ꓐꓯ ꓠꓬ ꓠꓴ ꓠꓬ ꓢꓲ ꓒꓽ ꓬꓰ-ꓢꓴ ꓔꓯ ꓘꓳ ꓣꓴ ꓟꓽ ꓟꓶ ꓫꓵ꓿ ꓠꓬꓲꓸ ꓠꓬꓲ ꓢꓲ ꓒꓽ ꓬꓰ-ꓢꓴ ꓠꓴ ꓥꓪ ꓔꓯ ꓠ ꓠꓬꓲ ꓔꓬ ꓡꓳ꓿ ꓠꓴ ꓐꓱ ꓶ ꓥꓪ ꓮꓽ ꓟ ꓥ ꓡ ꓐꓰ ꓠ ꓠꓬꓲ ꓔꓬ ꓡꓳ꓿ ꓣꓳ ꓤꓲ ꓗꓪ ꓣꓳ ꓫꓸ ꓕꓱˍ ꓟ ꓞꓳ ꓙꓳˍ ꓟ ꓮꓽ ꓙꓵ ꓮ ꓡꓲ ꓔꓯ ꓛꓱꓽ ꓟꓳꓸ ꓓ ꓡ ꓐꓯ ꓟ ꓔꓯ ꓡꓳꓸ ꓢꓲ ꓠꓬꓲ ꓣꓳ ꓢꓲ ꓒꓽ ꓬꓰ-ꓢꓴ ꓔꓯ ꓮ ꓡꓲ ꓗꓪ ꓬꓲ ꓕꓲ ꓮ ꓡꓲ ꓗꓪ ꓚ ꓔ ꓖꓶ ꓡ ꓐꓯ ꓟ ꓣꓳ ꓢꓷꓸ ꓓ ꓡꓳ꓿ ꓖꓳ ꓡꓱ ꓠꓬꓲ ꓤ ꓠꓬꓲ ꓤ ꓐꓴ ꓣꓳ ꓤꓲ ꓗꓪ ꓪꓴ-ꓢ ꓔꓯ ꓡꓰ ꓔꓬ ꓖꓴ ꓖꓶ ꓢꓲ ꓠꓬꓲ ꓚꓵ ꓚꓵ ꓢꓲ ꓒꓽ ꓬꓰ-ꓢꓴ ꓠꓬ ꓠꓱꓸ ꓐꓯꓼ ꓢꓴ ꓐꓯ ꓟꓴ ꓖꓶ ꓡ ꓟ ꓑꓶꓸ ꓓꓴ ꓟꓽ ꓥ ꓥ꓿ ꓥꓪ ꓚꓲ ꓛꓬ ꓡꓰ ꓔꓳꓹ ꓜꓳꓽ ꓢꓲ ꓥꓪ ꓚꓲ ꓛꓬ ꓡꓰ ꓬꓲ ꓣꓱꓽ ꓛꓰ ꓔꓯ ꓬꓲ ꓠꓱ ꓠꓲꓹ ꓔꓯ ꓘꓳ ꓣꓴ ꓟꓶ ꓢꓲ ꓠꓬꓲ ꓚꓵ ꓚꓵ ꓢꓲ ꓒꓽ ꓬꓰ-ꓢꓴ ꓠꓬ ꓥꓪ ꓐꓱ ꓶ ꓪꓴ-ꓢ ꓥꓳ ꓚꓳꓹ ꓢꓲ ꓒꓽ ꓥꓳ ꓐꓰ ꓣꓳꓸ ꓐ ꓡ ꓠꓹ ꓟ ꓐꓱ ꓶ ꓣꓳ ꓫꓬꓼ ꓕꓱ ꓙꓲ ꓡꓯ꓿